ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿RVA ꓡꓲ-ꓢꓴ ꓢꓯꓼ ꓔꓯ ꓠꓽ ꓠꓹ ꓢꓯꓼ ꓖꓶ ꓓꓰꓽ ꓟ ꓬꓲꓼ ꓤ ꓠꓬꓲ ꓤ ꓐꓴ ꓮꓽ ꓙꓵ ꓧꓪ ꓧꓪ ꓥ ꓡ꓿ ꓠꓬꓲꓸ ꓠꓬꓲ ꓠꓬ 2026 ꓘꓴ ꓠꓯꓸ ꓗꓪ 34 ꓠꓽ ꓕꓲ ꓠꓽ ꓟ ꓠꓽ ꓡꓲ ꓠꓬꓲ ꓥ ꓡꓳ꓿ ꓠꓬꓲꓸ ꓠꓬꓲ ꓗꓪ ꓣꓳ ꓐꓴ ꓑ ꓙꓽ ꓪ ꓟ ꓠꓬ ꓢꓲꓽ ꓫꓬ ꓕꓳ ꓶ ꓔꓱꓹ ꓕ ꓟ ꓙꓵꓻ ꓠꓲꓹ ꓚꓱꓹ ꓒꓶꓻ ꓟ ꓒ ꓘꓴ ꓓꓵ ꓐꓱ ꓞꓲ ꓖꓴ ꓙꓳ ꓟ ꓞꓹ ꓫꓵ ꓙ ꓙꓱ ꓐꓴ ꓚꓱꓹ ꓐꓰ ꓟꓴꓽ ꓗꓪ ꓡꓯꓼ ꓫꓴ ꓐꓴ ꓥ ꓡꓳ꓿ ꓓꓽ ꓪꓴꓸ ꓕꓲ ꓗꓪ ꓠꓬ ꓠꓬꓲꓸ ꓠꓬꓲ ꓟ ꓢꓲꓽ ꓫꓬ ꓕꓳ ꓶ ꓝꓲ ꓔꓯ ꓢꓲ ꓢꓲ ꓡꓬ ꓗꓴ ꓢꓲ ꓟꓲ ꓡꓰ ꓔꓱꓹ ꓕ ꓟ ꓖꓴ ꓩꓴ ꓡ ꓥꓳ꓿ ꓡꓳꓹ ꓬꓰ ꓟ ꓦꓬꓼ ꓠꓬꓲ ꓕꓯ ꓢꓲ ꓒꓽ ꓬꓰ-ꓢꓴ ꓠꓬ ꓐꓱ ꓡꓱ ꓡꓱ ꓡꓰ ꓝꓮꓲ ꓕꓲ ꓧꓪꓹ ꓬꓯꓼ ꓡ ꓥꓳ꓿ ꓕꓱ ꓟ ꓟꓽ ꓒꓬꓱꓼ ꓡ ꓢꓰꓼ ꓕꓯ ꓡꓳꓹ ꓬꓰ ꓟ ꓦꓬꓼ ꓠꓬꓲ ꓟꓽ ꓞꓲ ꓡ ꓢꓰꓼ ꓕꓯ ꓠꓻ ꓫꓵꓽ ꓠꓻ ꓙꓰ ꓐꓴ ꓢꓰꓼ ꓡꓯꓽ ꓘꓳˍ ꓟ ꓦꓰꓼ ꓟꓷꓼ ꓡ ꓟ ꓟꓬꓱꓽ ꓓꓵˍ ꓟ ꓟꓴꓽ ꓗꓪ ꓗꓪ ꓒꓬꓱꓼ ꓡ ꓟ ꓫꓵꓽ ꓪꓴꓻ ꓔꓯ ꓧꓶꓸ ꓕꓯ ꓟꓳꓻ ꓪ ꓟ ꓔꓯ ꓠꓬꓲꓸ ꓠꓬꓲ ꓟ ꓢꓲꓽ ꓫꓬ ꓕꓳ ꓶ ꓗꓪ ꓣꓳ ꓑ ꓙꓽ ꓪ ꓟ ꓥ ꓡꓳ꓿ ꓕꓱ ꓟ ꓠꓬ ꓑꓯ ꓟꓴ ꓘꓶꓽˍ ꓟ ꓦꓬꓼ ꓠꓬꓲ ꓝꓴꓲ ꓪꓽ ꓒꓵꓽ ꓙꓱˍ ꓟ ꓦꓬꓼ ꓠꓬꓲ ꓒꓬꓱꓼ ꓡ ꓥꓳ꓿ ꓗꓳ ꓡꓱ ꓥ ꓟꓲ ꓠꓬꓲꓸ ꓠꓬꓲ ꓟ ꓢꓲꓽ ꓫꓬ ꓕꓳ ꓶ ꓗꓪ ꓕꓱ ꓟꓬ ꓫꓵꓽ ꓒꓬꓱꓼ ꓡ ꓪꓴꓸ ꓓꓴˍ ꓕꓯ ꓠꓴ ꓪꓽ ꓠꓬ ꓠꓲꓹ ꓪꓴꓽ ꓪꓴꓽ ꓓꓰꓽˍ ꓮ ꓡꓲꓳ ꓐꓯ ꓠꓬ ꓠꓴ ꓪꓽ ꓔꓯ ꓢꓴ ꓣꓴˍ ꓟ ꓦꓬꓼ ꓠꓬꓲ ꓠꓶꓽ ꓡ ꓟ ꓥ ꓡꓳ ꓐꓰ ꓐꓳ ꓔ ꓡꓳ꓿ ꓬꓲꓼ ꓤ ꓠꓬꓲ ꓤ ꓒꓴ ꓣꓳ ꓐꓴ ꓠꓬ ꓐꓱ ꓓꓴꓽ ꓗꓪ ꓐꓱ ꓟꓶ ꓔ ꓢꓴ ꓐꓴ ꓐꓱ ꓓꓴꓽ ꓗꓪ ꓐꓰ ꓓꓳ ꓙꓰ ꓪ ꓠꓹ ꓟ ꓚꓬꓴ ꓙ ꓖꓶ ꓢꓴ ꓔꓯ ꓦꓴ ꓠꓬꓹ ꓔꓬ ꓢꓴ ꓐꓴˍ ꓡꓰ ꓐꓰ ꓥ ꓡꓳ꓿ ꓝꓴꓲ ꓐꓰ ꓫꓵꓻˍ ꓟ ꓬꓲ ꓚꓳ ꓑꓸ ꓐꓴˍ ꓡꓰ ꓐꓰ ꓐꓱ ꓓꓴꓽ ꓗꓪ ꓐꓱ ꓟꓶ ꓔ ꓢꓴ ꓐꓴ ꓥ ꓡꓳ꓿ ꓣꓳ ꓐꓴ ꓠꓬ ꓜꓲꓽˍ ꓟ ꓐꓰ ꓥꓶˍ ꓟ ꓐꓯ ꓟ ꓢꓷꓸ ꓦꓬꓼ ꓠꓬꓲ ꓗꓪ ꓞꓳ ꓙꓳ ꓢꓯꓸ ꓔꓬ ꓪˍ ꓡꓳ꓿ ꓣꓳ ꓚꓲ ꓛꓬ ꓐꓴ ꓥ ꓟꓲ ꓚꓬꓴ ꓟꓶ ꓠꓹ ꓟ ꓐꓱ ꓶ ꓥꓳ ꓡꓳꓸ ꓔꓬ ꓗꓪ ꓡꓳ꓿ ꓗꓳ ꓟ ꓑꓶꓸ ꓓꓴ ꓬꓲ ꓘꓳꓼ ꓕꓲ ꓘꓳꓼ ꓡꓰ ꓕꓲ ꓘꓳꓼ ꓖꓴ ꓡꓰ ꓔꓬ ꓟ ꓡꓰ ꓐꓰ ꓣꓳ ꓐꓴ ꓠꓬ ꓜꓳꓻ ꓠꓯꓹ ꓟ ꓠꓻ ꓫꓵꓽ ꓟꓯꓼ ꓘꓶꓽ ꓟꓵꓽ ꓓꓵˍ ꓟ ꓦꓰꓼ ꓟꓷꓼˍ ꓟ ꓕꓱ ꓟꓬ ꓙꓰꓽ ꓟ ꓢ ꓙꓵ ꓔꓴ ꓔꓯ ꓡꓰ ꓜꓳꓻ ꓔꓬ ꓠꓯꓹ ꓟ ꓟꓽ ꓥ꓿ ꓕꓲ ꓠꓬꓲ ꓝꓳꓹ ꓕꓯ ꓠꓬ ꓢꓲ ꓒꓽ ꓬꓰ-ꓢꓴ ꓐꓰ ꓫꓬꓹ ꓥ ꓟꓲ ꓟꓽ ꓥ ꓠꓬ ꓢꓲ ꓒꓽ ꓬꓰ-ꓢꓴ ꓝꓮꓲ ꓕꓲ ꓧꓪꓹ ꓬꓯꓼ ꓡ ꓕꓯ ꓥ ꓟꓲ ꓣꓳ ꓐꓴ ꓟꓳꓻ ꓪ ꓔꓳꓹ ꓜꓳꓽ ꓪ ꓟꓽ ꓥ ꓡꓳ꓿ ꓮ ꓡꓲ ꓕꓲ ꓙꓵꓹ ꓕꓯ ꓥ ꓟꓲ ꓣꓳ ꓐꓴ ꓔꓯ ꓝꓴꓲ ꓐꓰ ꓫꓵꓸ ꓓꓴꓽ ꓗꓪ ꓐꓰ ꓚꓬꓴ ꓚ ꓟ ꓟꓲ-ꓢ-ꓬ ꓢꓲ ꓒꓽ ꓔꓯ ꓠꓲꓹ ꓒꓵꓽ ꓠꓲꓹ ꓡꓱ ꓘꓳꓹ ꓣꓴ ꓢꓲ ꓬꓲ ꓟꓴꓽ ꓗꓪ ꓗꓴꓷꓼ ꓗꓪ ꓣꓳ ꓐꓴ ꓗꓹ ꓞꓲ ꓞꓲ ꓡꓰ ꓓꓵꓽ ꓙꓰ ꓐ ꓡ ꓠꓹ ꓟ ꓬꓲ ꓔꓯ ꓘꓳ ꓣꓳ ꓡꓯ꓿ ꓮ ꓡꓲꓳ ꓐꓯ ꓠꓬ ꓠꓴ ꓪꓽ ꓔꓯ ꓢꓳ ꓣꓴˍ ꓟ ꓦꓬꓼ ꓠꓬꓲ ꓠꓶꓽ ꓡ ꓟ ꓥ ꓡꓳ꓿ꓠꓻ ꓠꓴ ꓫꓬꓹ ꓓꓴ ꓣꓳ ꓔꓳ ꓙꓳ ꓪ ꓥ ꓟꓲ ꓪꓴ-ꓢ ꓔꓯ ꓪꓽ ꓘꓴ ꓗꓳ ꓪ ꓔꓬ ꓟ ꓫꓵꓽ ꓪꓴ ꓮꓽ ꓫꓵ ꓙꓳˍ ꓟꓲ ꓪꓴ-ꓢ ꓔꓯ ꓡꓯꓼ ꓙꓱ ꓗꓷ ꓠꓯꓹ ꓡꓳ꓿ ꓪꓴ-ꓢ ꓠꓬ ꓪꓽ ꓠꓬꓲˍ ꓡꓳ꓿ ꓪꓴ-ꓢ ꓠꓬ ꓬꓲꓻ ꓙ ꓐ ꓡ ꓥꓳ꓿ ꓪꓴ-ꓢ ꓔꓯ ꓦ ꓡꓱ ꓐꓳˍ ꓠꓬ ꓪꓴ-ꓢ ꓟꓲ ꓚꓴ ꓙ ꓐ ꓡ ꓥꓳ꓿ ꓠꓴ ꓙꓬ ꓠꓬ ꓮ ꓟꓰ꓿ꓠꓻ ꓓꓴ ꓒꓬꓽ ꓓꓴ ꓣꓳ ꓔꓳ ꓙꓳ ꓪ ꓥ ꓟꓲ ꓪꓴ-ꓢ ꓔꓯ ꓪꓽ ꓘꓴ ꓗꓳ ꓪ ꓔꓬ ꓟ ꓫꓵꓽ ꓪꓴ ꓮꓽ ꓫꓵ ꓙꓳˍ ꓟꓲ ꓪꓴ-ꓢ ꓔꓯ ꓡꓯꓼ ꓙꓱ ꓗꓷ ꓠꓯꓹ ꓡꓳ꓿ ꓪꓴ-ꓢ ꓠꓬ ꓪꓽ ꓠꓬꓲˍ ꓡꓳ꓿ ꓪꓴ-ꓢ ꓠꓬ ꓬꓲꓻ ꓙ ꓐ ꓡ ꓥꓳ꓿ ꓪꓴ-ꓢ ꓔꓯ ꓦ ꓡꓱ ꓐꓳˍ ꓠꓬ ꓪꓴ-ꓢ ꓟꓲ ꓚꓴ ꓙ ꓐ ꓡ ꓥꓳ꓿ ꓪꓴ-ꓢ ꓠꓬ ꓪꓽ ꓠꓬꓲˍ ꓡꓳ꓿ ꓪꓴ-ꓢ ꓠꓬ ꓬꓲꓻ ꓙ ꓐ ꓡ ꓥꓳ꓿ ꓪꓴ-ꓢ ꓔꓯ ꓦ ꓡꓱ ꓐꓳˍ ꓠꓬ ꓪꓴ- ꓪꓴ-ꓢ ꓟꓲ ꓚꓴ ꓙ ꓐ ꓡ ꓥꓳ꓿ ꓪꓴ-ꓢ ꓠꓬ ꓪꓽ ꓠꓬ ꓡꓳ꓿ ꓪꓴ-ꓢ ꓠꓬ ꓬꓲꓻ ꓙ ꓐ ꓡ ꓥꓳ꓿ ꓮ-ꓟꓯ꓿ ꓪꓴ-ꓢ ꓔꓯ ꓦ ꓡꓱ ꓐꓪ ꓠꓬ ꓪꓴ-ꓢ ꓟꓲ ꓚꓴ ꓙ ꓐ ꓡ ꓥꓳ꓿ ꓠꓴ ꓙꓬ ꓠꓬ ꓮ-ꓟꓯ꓿ ꓠꓴ ꓙꓬ ꓠꓬ ꓝꓮꓲ ꓝꓸ ꓢꓲ ꓥ ꓟꓲ ꓔꓲ ꓒ ꓙꓳ-ꓢꓯꓸ ꓞꓳ ꓔ ꓡꓰ ꓐꓯ ꓟ ꓖꓴ ꓩꓴ ꓡ ꓟ ꓙꓵꓻ ꓠꓲꓹ ꓙꓵꓻ ꓒꓴ ꓟ ꓚꓴ ꓗꓪ ꓐꓰ ꓪꓴ-ꓢ ꓟꓸ ꓟꓲ ꓔꓯ ꓠ ꓠꓹ ꓓꓴ ꓬꓲ ꓡꓯ꓿ꓢꓲ ꓒꓽ ꓠꓯꓸ ꓗꓪ ꓠꓲ ꓠꓹ ꓟ ꓬꓲꓼ ꓤ ꓠꓬꓲ ꓤ ꓐꓴ ꓥ ꓙꓰ ꓢꓴ ꓧꓪ ꓧꓪ ꓮ ꓟꓶ ꓠꓬ ꓣꓳ ꓘꓶꓽ ꓫꓵꓽ ꓬꓰ ꓟ ꓚꓱꓹ ꓔꓯ ꓠ ꓠꓹ ꓔꓬ ꓟ ꓥ ꓡꓳ꓿ ꓘꓶꓽ ꓫꓵꓽ ꓬꓰ-ꓢꓴ ꓡ ꓞꓳ ꓠꓬꓲ ꓣꓳ ꓠꓬ ꓬꓲ ꓪꓽ ꓠꓬꓲ ꓣꓳ ꓕꓲ ꓣꓳ ꓞꓳ ꓕꓲ ꓣꓳ ꓬꓲꓻ ꓙ ꓡꓯꓽ ꓘꓳ ꓟ ꓫꓬꓼ ꓟꓬ ꓖꓶ ꓡꓯꓽ ꓘꓳ ꓟ ꓶꓻ ꓤ ꓑꓯꓹ ꓡꓯꓽ ꓘꓳ ꓟ ꓡꓲ ꓫꓵꓽ ꓬꓲ ꓔꓶ ꓙꓱꓼ ꓙꓳ ꓡꓳ꓿ ꓖꓳ ꓡꓱ ꓠꓬꓲ ꓘꓶꓽ ꓫꓵꓽ ꓬꓰ ꓟ ꓠꓬ ꓮꓽ ꓘꓶꓸ ꓠꓯꓸ ꓟ ꓚꓱꓹ ꓘꓶꓽ ꓕꓲ ꓟ ꓥ ꓡꓳ꓿ ꓘꓶꓽ ꓫꓵꓽ ꓬꓰ ꓟ ꓗꓪ ꓗꓳꓸ ꓡ ꓟ ꓕꓲ ꓠꓽ ꓗꓪ ꓬꓲ ꓝꓲꓸ ꓗꓴ ꓝꓲꓸ ꓙꓳ ꓐꓰ ꓣꓳ ꓐꓯ ꓗꓷꓳ꓿ ꓠꓬꓲꓸ ꓠꓬꓲ ꓪꓴ-ꓢ ꓐꓰ ꓞꓳ ꓤ ꓘꓶꓽ ꓫꓵꓽ ꓬꓰ ꓟ ꓮ ꓡꓲ ꓐꓰ ꓬꓰ ꓗꓳꓸ ꓡ ꓡ ꓐꓯ ꓟ ꓔꓯ ꓕꓱ ꓡꓱ ꓗꓴ ꓝꓲꓸ ꓗꓪ ꓐꓰ ꓣꓳ ꓡꓳꓸ ꓠꓬꓲ ꓡꓯ꓿ ꓘꓶꓽ ꓫꓵꓽ ꓬꓰ ꓟ ꓬꓲ ꓪꓴꓸ ꓕꓲ ꓝꓲꓸ ꓟ ꓗꓪ ꓐꓲ ꓛꓵꓽ ꓑ ꓡꓯꓽ ꓘꓳ ꓐꓰ ꓣꓳ ꓠ ꓠꓹ ꓗꓷꓳ꓿ ꓕꓱ ꓡꓱ ꓐꓰ ꓪꓴ-ꓢ ꓐꓰ ꓞꓳ ꓤ ꓐꓲ ꓛꓵꓽ ꓑ ꓡꓯꓽ ꓘꓳ ꓟ ꓠꓬ ꓮ ꓡꓲ ꓟ ꓔꓯ ꓐꓯ ꓡ ꓐꓰ ꓣꓳ ꓡꓳꓸ ꓠꓬꓲ ꓕꓯ ꓐꓹ ꓐ ꓪꓴ-ꓢ ꓐꓰ ꓟꓲ ꓠꓯ ꓞꓳ ꓤ ꓘꓶꓽ ꓫꓵꓽ ꓬꓰ ꓟ ꓗꓪ ꓢꓲ ꓒꓽ ꓬꓰ-ꓢꓴ ꓠꓬ ꓟꓲ ꓠꓯ ꓞꓳ ꓤ ꓒꓱꓼ ꓡ ꓢꓲ ꓠꓬꓲ ꓬꓲ ꓠꓬ ꓣꓳ ꓝꓴꓲ ꓔꓯ ꓬꓲ ꓗꓳ ꓓꓱꓽ ꓗꓪ ꓣꓴ ꓟꓯꓻ ꓗꓷ ꓟ ꓣꓳ ꓡꓳꓸ ꓟꓳˍ ꓡꓳ꓿ ꓖꓳ ꓡꓱ ꓠꓬꓲ ꓣꓳ ꓝꓴꓲ ꓠꓬ ꓢꓲ ꓒꓽ ꓬꓰ-ꓢꓴ ꓔꓯꓹ ꓙꓰ ꓢꓲ ꓣꓳ ꓐꓲ ꓛꓵꓽ ꓟꓴ ꓞꓲ ꓥ ꓟ ꓝꓴꓲ ꓠꓬ ꓢꓲ ꓒꓽ ꓬꓰ-ꓢꓴ ꓔꓯꓹ ꓙꓰ ꓢꓲ ꓬꓲ ꓠꓬ ꓣꓳ ꓐꓱ ꓶ ꓫꓬꓼ ꓟꓬ ꓖꓶ ꓗꓷꓳ꓿ ꓖꓳ ꓡꓱ ꓠꓬꓲ ꓣꓳ ꓠꓬ ꓔꓱꓹ ꓜꓳꓽ ꓢꓴ ꓒꓱꓼ ꓡꓺꓳ꓿ ꓪꓴ-ꓢ ꓟꓲꓽ ꓙꓬ ꓗꓪ ꓔꓱꓹ ꓟ ꓐꓲ ꓛꓵꓽ ꓣꓳ ꓪ ꓖꓪꓽ ꓡꓰꓳ꓿ ꓕꓱ ꓟ ꓠꓬ ꓬꓲ ꓪꓴꓸ ꓕꓲ ꓝꓲꓸ ꓥ ꓡꓳ꓿ ꓠꓬꓲꓽ ꓝꓲꓸ ꓕꓲ ꓝꓲꓸ ꓟ ꓙꓲꓽ ꓧꓶꓹ ꓑ ꓡꓯꓽ ꓘꓳ ꓟ ꓔꓯ ꓣꓳ ꓡꓳꓸ ꓠꓬꓲ ꓕꓯ ꓬꓲ ꓬꓲ-ꓢꓲ ꓠꓬ ꓞꓳ ꓠꓬꓲꓽ ꓣꓳ ꓙꓲꓽ ꓧꓶꓹ ꓑ ꓡꓯꓽ ꓘꓳ ꓟ ꓠꓬ ꓙꓵꓽ ꓪ ꓑ ꓡꓯꓽ ꓘꓳ ꓟ ꓮ ꓡꓲꓳ ꓐꓯ ꓠꓬ ꓙꓲꓽ ꓧꓶꓹ ꓗꓪ ꓮꓽ ꓠꓱ ꓕꓯ ꓮꓸ ꓕꓽ ꓓꓱꓽ ꓖꓴ ꓖꓴ ꓮꓸ ꓕꓽ ꓑꓬꓹ ꓖꓴ ꓟꓬꓽ ꓗꓷ ꓖꓴ ꓕꓱ ꓡꓱ ꓐꓰ ꓗꓷ ꓔ ꓟ ꓑꓶꓸ ꓓꓴ ꓙꓴꓽ ꓪꓽ ꓑ ꓡꓯꓽ ꓘꓳˍ ꓟ ꓥ ꓡꓳ꓿ ꓪꓴ-ꓢ ꓐꓰ ꓞꓳ ꓤ ꓘꓶꓽ ꓫꓵꓽ ꓬꓰˍ ꓕꓯ ꓢꓲ ꓒꓽ ꓬꓰ-ꓢꓴ ꓠꓬ ꓣꓳ ꓐꓱ ꓶ ꓢꓸ ꓙꓵ ꓜꓲꓽ ꓢꓲ ꓣꓳ ꓔꓯ ꓬꓲ ꓫꓬꓼ ꓪꓽ ꓖꓶ ꓡ ꓡꓳ꓿ ꓖꓳ ꓡꓱ ꓠꓬꓲ 2 ꓘꓳ-ꓡꓳ-ꓕꓲ ꓕꓳ ꓶ 12 ꓕꓱ 10 ꓝꓲꓸ ꓗꓪ ꓣꓳ ꓟꓳꓻˍ ꓟ ꓠꓬ ꓢꓲ ꓒꓽ ꓬꓰ-ꓢꓴ ꓐꓱ ꓶ ꓫꓬꓼ ꓐꓽˍ ꓟ ꓢꓸ ꓝꓲˍ ꓟ ꓢꓸ ꓙꓵ ꓟꓳꓽ ꓙꓬ ꓟ ꓔꓳꓹ ꓜꓳꓽˍ ꓟ ꓑꓶꓸ ꓓꓴ ꓥꓪ ꓗꓹ ꓞꓲꓽˍ ꓡꓳ꓿ ꓮ ꓡꓲꓳ ꓐꓯ ꓠꓬ ꓥꓪ ꓫꓬꓼ ꓐꓽˍ ꓕꓯ ꓥꓪ ꓠꓬ ꓫꓬꓼ ꓜꓳꓽˍ ꓡꓳ ꓐꓰ ꓐꓯˍ ꓡꓳ꓿ ꓕꓱ ꓟ ꓠꓬ ꓜꓲꓽ ꓫꓬ ꓢꓴ ꓒꓳ-ꓡꓳ ꓬꓲ ꓡꓰ ꓐꓯ ꓔ ꓟ ꓥ ꓡꓳ꓿ ꓖꓳ ꓡꓱ ꓠꓬꓲ ꓢꓲ ꓒꓽ ꓬꓰ-ꓢꓴ ꓔꓯ ꓙꓵꓻ ꓢꓴ ꓢꓲ ꓒꓽ ꓬꓰ-ꓢꓴ ꓠꓯꓸꓼ ꓗꓪ ꓓꓵꓽ ꓡ ꓢꓴ ꓠꓬ ꓫꓬꓼ ꓜꓳꓽˍ ꓡꓳ꓾ ꓪꓽ ꓠꓬꓲˍ ꓡꓳ ꓐꓯˍ ꓟ ꓣꓳ ꓡꓳꓸ ꓟꓳˍ ꓡꓳ꓿ ꓢꓯꓸ ꓢ ꓝꓲꓸ ꓕꓲ ꓝꓲꓸ ꓥ ꓟ ꓫꓵꓽ ꓤꓲ ꓞꓹ ꓟ ꓕꓲ ꓝꓲꓸ ꓗꓪ ꓠꓬ ꓢꓲ ꓒꓽ ꓬꓰ-ꓢꓴ ꓠꓬ ꓬꓲ ꓝꓲꓸ ꓛꓬ ꓡꓰ ꓪꓴ-ꓢ ꓐꓰ ꓞꓳ ꓤ ꓟꓲꓽ ꓙꓬ ꓗꓪ ꓜꓲꓽ ꓟꓳꓽ ꓬꓰˍ ꓟ ꓗꓪ ꓬꓲ ꓠꓬ ꓮꓸ ꓣꓳ ꓤ ꓕꓲ ꓟ ꓥ ꓢꓲ ꓠꓬꓲ ꓬꓲ ꓫꓵꓽ ꓔꓯ ꓓꓳ ꓡ ꓗꓪ ꓞꓲ ꓕꓲ ꓚꓱꓹ ꓐꓯ ꓠꓬ ꓬꓲ ꓫꓬꓼ ꓟꓬ ꓖꓶ ꓗꓷꓳ꓿ ꓞꓳ ꓤ ꓐꓰ ꓟꓲ ꓠꓯ ꓠꓬꓲꓽ ꓗꓴꓸ ꓞꓲꓸ ꓗꓪ ꓘꓶꓽ ꓫꓵꓽ ꓬꓰˍ ꓟ ꓗꓪ ꓬꓲ ꓠꓬ ꓘꓶꓽ ꓫꓵꓽ ꓮꓸ ꓣꓳ ꓤ ꓒꓵꓽ ꓡꓳ ꓐꓯˍ ꓟ ꓢꓲ ꓒꓽ ꓬꓰ-ꓢꓴ ꓬꓲ ꓤꓶꓻ ꓗꓪ ꓡꓳꓸ ꓠꓬ ꓣꓳ ꓢꓷꓸ ꓓꓻˍ ꓡꓳ꓿ ꓝꓮꓲ ꓕꓲ ꓫꓵꓽ ꓟ ꓠꓬ ꓫꓵꓽ ꓔꓯ ꓑꓯꓼ ꓡꓯꓽ ꓘꓳˍ ꓟ ꓣꓳ ꓡꓳꓸ ꓠꓬꓲˍ ꓕꓯ ꓢꓲ ꓒꓽ ꓬꓰ-ꓢꓴ ꓔꓯ ꓙꓵꓻ ꓢꓲ ꓢꓲ ꓒꓽ ꓬꓰ-ꓢꓴ ꓠꓯꓸꓼ ꓗꓪ ꓓꓵꓽ ꓡ ꓢꓴ ꓠꓬ ꓫꓵꓽ ꓑꓯꓼ ꓡꓯꓽ ꓘꓳ ꓟ ꓥ ꓡꓳ꓿ ꓮ ꓡꓲꓳ ꓐꓯ ꓠꓬ ꓢꓲ ꓒꓽ ꓬꓰ-ꓢꓴ ꓔꓯ ꓙꓵꓻ ꓢꓲ ꓠꓬꓲ ꓬꓲ ꓔꓯ ꓙꓵꓻ ꓢꓲ ꓠꓬꓲ ꓬꓲ ꓠꓯꓸꓼ ꓗꓪ ꓓꓵꓽ ꓡ ꓢꓴ ꓠꓬ ꓢꓲ ꓒꓽ ꓬꓰ-ꓢꓴ ꓬꓲ ꓫꓵꓽ ꓐꓰ ꓣꓳ ꓫꓵꓽ ꓐꓰ ꓑꓯꓹ ꓡꓯꓽ ꓘꓳ ꓡꓰꓳ꓿ ꓖꓳ ꓡꓱ ꓠꓬꓲ ꓘꓶꓽ ꓫꓵꓽ ꓬꓰˍ ꓟ ꓡꓲ ꓞꓲꓸ ꓗꓪ ꓠꓬ ꓫꓵꓽ ꓑꓯꓹ ꓡꓯꓽ ꓘꓳˍ ꓗꓪ ꓟ ꓠꓬ ꓢꓲ ꓒꓽ ꓬꓰ-ꓢꓴ ꓔꓯ ꓙꓵꓻ ꓢꓴ ꓬꓲ ꓗꓸ ꓠꓯꓸ ꓖꓼ ꓢꓴ ꓬꓲ ꓠꓯꓸꓼ ꓗꓪ ꓓꓵꓽ ꓙꓰ ꓢꓴ ꓠꓬ ꓬꓲ ꓫꓵꓽ ꓔꓯ ꓑꓯꓹ ꓟꓶ ꓡꓯꓽ ꓘꓳ ꓡꓰˍ ꓟ ꓥ ꓡꓳ꓿ ꓝꓮꓲ ꓬꓲ ꓝꓲꓸ ꓥꓪꓽ ꓝꓲꓸ ꓗꓪ ꓠꓬ ꓟꓬꓱ ꓑꓯꓹ ꓡꓯꓽ ꓘꓳˍ ꓟ ꓔꓯ ꓣꓳ ꓡꓳꓸ ꓠꓬꓲˍ ꓕꓯ ꓢꓲ ꓒꓽ ꓬꓰ-ꓢꓴ ꓠꓬ ꓫꓬꓼ ꓜꓴ ꓪꓽ ꓠꓬꓲ ꓢꓴ ꓢꓲ ꓒꓽ ꓬꓰ-ꓢꓴ ꓠꓬ ꓮꓸ ꓫꓵ ꓟꓲ ꓬꓰ ꓐ ꓡ ꓢꓴ ꓥ ꓢꓲ ꓠꓬꓲ ꓣꓳ ꓬꓲ ꓔꓯ ꓙꓵꓻ ꓢꓲ ꓠꓬꓲ ꓬꓲ ꓫꓵꓽ ꓘꓶꓽ ꓫꓵꓽ ꓫꓵꓽ ꓗꓪ ꓣꓳ ꓓꓵꓽ ꓙꓰˍ ꓕꓯ ꓣꓳ ꓠꓬ ꓬꓲ ꓟꓬꓱ ꓔꓯ ꓑꓯꓹ ꓟꓶ ꓡꓰꓳ꓿ ꓕꓱ ꓟ ꓠꓬ ꓣꓳ ꓐꓱ ꓶ ꓗꓹ ꓞꓲꓽ ꓓꓴ ꓣꓳ ꓐꓱ ꓶ ꓫꓬꓼ ꓪꓽ ꓟꓶ ꓓꓴ ꓥ ꓡꓳ꓿ ꓘꓶꓽ ꓫꓵꓽ ꓬꓰ ꓢꓴ ꓠꓬꓲꓽ ꓣꓳ ꓠꓬ ꓬꓲ ꓟꓬꓱ ꓑꓯꓹ ꓡꓯꓽ ꓘꓳˍ ꓟ ꓡꓰ ꓐꓰ ꓠꓬꓲꓸ ꓠꓬꓲ ꓢꓲ ꓒꓽ ꓬꓰ-ꓢꓴ ꓔꓯ ꓙꓵꓻ ꓢꓴ ꓠꓬ ꓢꓲ ꓒꓽ ꓬꓰ-ꓢꓴ ꓟꓬꓱ ꓑꓯꓹ ꓟꓶˍ ꓟ ꓟꓶ ꓡꓰꓳ꓿ ꓝꓮꓲ ꓛꓳꓼ ꓝꓲꓸ ꓕꓲ ꓝꓲꓸ ꓗꓪ ꓠꓬ ꓬꓲ ꓑ ꓓꓴ ꓡꓰ ꓗꓪ ꓞꓲ ꓬꓰ ꓠꓹ ꓟ ꓕꓱ ꓡꓱ ꓬꓲ ꓝꓲꓸ ꓥ ꓡꓳ꓿ ꓕꓱ ꓡꓱ ꓬꓲ ꓑ ꓓꓴ ꓡꓰ ꓐꓰ ꓐꓯ ꓕꓯ ꓣꓳ ꓠꓬ ꓢꓲ ꓒꓽ ꓬꓰ-ꓢꓴ ꓔꓯ ꓙꓵꓻ ꓢꓲ ꓠꓬꓲ ꓗꓳ ꓡꓱ ꓔꓲꓹ ꓖꓶ ꓕꓯ ꓢꓲꓽ ꓫꓬ ꓟ ꓦ ꓬꓲ ꓑ ꓥꓳ ꓟ ꓣꓳ ꓚ ꓪ ꓕꓲ ꓫꓵꓻ ꓡꓱꓸ ꓣꓳ ꓗꓳ ꓓꓱꓽ ꓗꓪ ꓜꓳ ꓬꓳ ꓣꓳ ꓦ ꓗꓪ ꓜꓳ ꓡꓰꓳ꓿ ꓖꓳ ꓡꓱ ꓠꓬꓲ ꓪꓴ-ꓢ ꓐꓰ ꓘꓶꓽ ꓫꓵꓽ ꓣꓱꓽ ꓡ ꓟ ꓬꓲ ꓢꓷꓸ ꓡꓰ ꓓꓴ ꓠꓬ ꓢꓲ ꓒꓽ ꓬꓰ-ꓢꓴ ꓔꓯ ꓙꓵꓻ ꓢꓲ ꓠꓬꓲ ꓐꓹ ꓐ ꓤ ꓕꓲ ꓢꓲꓽ ꓫꓬ ꓟ ꓦ ꓗꓪ ꓐꓰ ꓗꓳ ꓡꓱ ꓔꓲꓹ ꓕ ꓢꓴ ꓠꓬ ꓢꓲꓽ ꓫꓬ ꓟ ꓦ ꓬꓲ ꓑ ꓖꓳ ꓟ ꓓꓴ ꓡꓰ ꓟ ꓑꓶꓸ ꓓꓴ ꓣꓳ ꓠꓬ ꓪꓴ-ꓢ ꓐꓰ ꓘꓶꓽ ꓫꓵꓽ ꓙꓲ ꓕ ꓡꓳ ꓐꓯˍ ꓟ ꓬꓲ ꓢꓷꓸ ꓡꓰ ꓓꓴ ꓕꓲ ꓟ ꓥ ꓡꓳ꓿ ꓝꓮꓲ ꓫꓵꓽ ꓝꓲꓸ ꓕꓲ ꓝꓲꓸ ꓗꓪ ꓠꓬ ꓘꓶꓽ ꓫꓵꓽ ꓬꓰˍ ꓟ ꓗꓪ ꓟꓷꓽ ꓠꓷꓹ ꓗꓪ ꓐꓰ ꓐꓯ ꓡꓯꓽ ꓘꓳˍ ꓟ ꓥ ꓡꓳ꓿ ꓥ ꓡꓳ꓿ ꓣꓳ ꓢꓲ ꓒꓽ ꓬꓰ-ꓢꓴ ꓔꓯ ꓙꓵꓻ ꓢꓲ ꓠꓬꓲ ꓬꓲ ꓗꓸ ꓠꓯꓸ ꓖꓼˍ ꓕꓯ ꓗꓳ ꓓꓴꓽ ꓔꓲꓹˍ ꓕꓯ ꓣꓳ ꓟꓷꓽ ꓠꓷꓹ ꓗꓪ ꓐꓰ ꓣꓳ ꓠꓬ ꓠꓲꓽ ꓔꓯ ꓟꓽ ꓦ ꓡꓱ ꓠꓲꓽ ꓔꓯ ꓖꓼ ꓓꓳ ꓗꓷˍ ꓥꓳ꓿ ꓠꓲꓽ ꓟꓬꓱꓽ ꓐꓰ ꓠꓲꓽ ꓬꓰˍ ꓟ ꓠꓲꓽ ꓚꓱꓹ ꓥ ꓕ ꓑꓳꓸ ꓔꓯ ꓥꓪ ꓟꓽ ꓬꓰꓳ ꓐꓰ ꓠꓬꓲ ꓪꓴ-ꓢ ꓐꓯ ꓘꓶꓽ ꓗꓪ ꓪꓵꓼ ꓘꓶꓽ ꓖꓶ ꓠ ꓗꓹ ꓡꓳ꓿ ꓕꓯ ꓟ ꓠꓬ ꓪꓴ-ꓢ ꓟꓲꓽ ꓙꓬ ꓗꓪ ꓣꓳ ꓘꓶꓽ ꓫꓵꓽ ꓬꓰ ꓔꓬ ꓟ ꓥꓳ ꓐꓯˍ ꓟ ꓔꓯ ꓓꓰꓽ ꓙꓽ ꓠꓹ ꓟ ꓬꓳꓸ ꓚꓰꓼˍ ꓡꓳ꓿ ꓝꓮꓲ ꓦꓰꓼ ꓝꓲꓸ ꓕꓲ ꓝꓲꓸ ꓗꓪ ꓠꓬ ꓦ ꓙ ꓜꓽˍ ꓟ ꓬꓲ ꓝꓲꓸ ꓗꓪ ꓢꓲ ꓒꓽ ꓬꓰ-ꓢꓴ ꓠꓬ ꓬꓲ ꓫꓵꓽ ꓬꓲ ꓧꓪꓽ ꓔꓯ ꓜꓽ ꓠꓹ ꓟ ꓐꓱ ꓶ ꓣꓳ ꓔꓯ ꓐꓯ ꓟꓴ ꓖꓶ ꓡ ꓡꓳ꓿ ꓖꓳ ꓡꓱ ꓠꓬꓲ ꓢꓲ ꓒꓽ ꓬꓰ-ꓢꓴ ꓬꓲ ꓟꓶꓽ ꓘꓶꓽ ꓙ ꓜꓽ ꓑꓮꓲ ꓗꓪ ꓑ ꓑ ꓐꓰ ꓛꓱꓼ ꓡꓱꓼ ꓙꓵꓹ ꓔꓯ ꓣꓴ ꓢꓲ ꓠꓬꓲ ꓟꓶꓽ ꓘꓶꓽ ꓙ ꓜꓽˍ ꓡꓳ꓿ ꓝꓮꓲ ꓬꓲ ꓗꓸ ꓠꓯꓸ ꓖꓼ ꓢꓴ ꓔꓯ ꓥ ꓟꓲ ꓜꓽ ꓠꓹ ꓟ ꓐꓱ ꓶ ꓬꓲ ꓠꓬ ꓕꓵꓼ ꓪꓽ ꓖꓶ ꓔ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓪꓴ-ꓢ ꓐꓰ ꓘꓶꓽ ꓫꓵꓽ ꓬꓰ ꓢꓴ ꓣꓳ ꓠꓬ ꓢꓲ ꓒꓽ ꓬꓰ-ꓢꓴ ꓬꓲ ꓫꓵꓽ ꓬꓲ ꓧꓪꓽ ꓜꓽ ꓠꓯꓹ ꓡꓳ꓿ ꓬꓳ-ꓦ ꓕꓳ ꓶ 6 ꓕꓱ 53 ꓝꓲꓸ 54 ꓝꓲꓸ ꓗꓪ ꓠꓴ ꓪꓽ ꓠꓬ ꓡ ꓞꓳ ꓐꓰ ꓬꓲ ꓫꓵꓽ ꓬꓲ ꓧꓪꓽ ꓟꓽ ꓜꓽ ꓠꓬ ꓠꓴ ꓪꓽ ꓔꓯ ꓬꓲ ꓫꓬꓼ ꓟꓬ ꓟꓽ ꓓ꓿ ꓥꓪ ꓫꓵꓽ ꓥꓪ ꓧꓪꓽ ꓜꓽ ꓢꓴ ꓠꓬ ꓕꓲ ꓞꓲꓼ ꓕꓲ ꓑ ꓫꓬꓼ ꓟꓬ ꓟꓶ ꓥꓳ ꓐꓯ ꓢꓲ ꓒꓽ ꓬꓰ-ꓢꓴ ꓬꓲ ꓝꓲꓸ ꓛꓬ ꓡꓰ ꓐꓯ ꓔ ꓡꓳ꓿ ꓖꓳ ꓡꓱ ꓠꓬꓲ ꓢꓲ ꓒꓽ ꓬꓰ-ꓢꓴ ꓬꓲ ꓘꓶꓽ ꓫꓵꓽ ꓗꓪ ꓓꓵꓽ ꓬꓲ ꓠꓲꓹ ꓢꓴ ꓠꓬ ꓬꓲ ꓫꓵꓽ ꓬꓲ ꓧꓪꓽ ꓜꓽ ꓠ ꓗꓹ ꓡꓳ꓿ ꓟꓽ ꓥ ꓥꓳ ꓐꓯ ꓠꓬ ꓢꓲ ꓒꓽ ꓬꓰ-ꓢꓴ ꓬꓲ ꓘꓶꓽ ꓫꓵꓽ ꓠꓯꓸꓼ ꓗꓪ ꓜꓳꓽ ꓟꓽ ꓓꓵ꓿ ꓔꓯ ꓬꓲ ꓟꓶꓽ ꓕꓲ ꓟ ꓗꓴ ꓝꓲꓸ ꓗꓪ ꓠꓬ ꓢꓷꓸ ꓡꓲ ꓓꓴ ꓕꓲ ꓟ ꓬꓰˍ ꓟ ꓥ ꓡꓳ꓿ ꓢꓷꓸ ꓡꓲ ꓓꓴ ꓕꓲ ꓟ ꓬꓰˍ ꓟ ꓗꓪ ꓠꓬ ꓢꓲ ꓒꓽ ꓬꓰ-ꓢꓴ ꓠꓬ ꓡꓯꓼ ꓐꓶ ꓔꓶꓸ ꓓꓴ ꓕꓯꓽ ꓢꓲ ꓗꓪ ꓫꓴꓻ꓿ ꓖꓳ ꓡꓱ ꓠꓬꓲ ꓡꓯꓼ ꓐꓶ ꓔꓶꓸ ꓓꓴ ꓐꓰ ꓢꓲ ꓒꓽ ꓬꓰ-ꓢꓴ ꓐꓰ ꓘꓶꓽ ꓟꓽ ꓠ꓿ ꓢꓲ ꓒꓽ ꓬꓰ-ꓢꓴ ꓔꓯ ꓟꓳꓻ ꓡꓰ ꓠꓬ ꓡꓯꓼ ꓐꓶ ꓔꓶꓸ ꓓꓴ ꓔꓯ ꓟꓳꓻ ꓥꓳ꓿ ꓡꓯꓼ ꓐꓶ ꓔꓶꓸ ꓓꓴ ꓔꓯ ꓟꓳꓻ ꓡꓰ ꓠꓬ ꓢꓲ ꓒꓽ ꓬꓰ-ꓢꓴ ꓔꓯ ꓟꓳꓻ ꓥꓳ꓿ ꓕꓱ ꓟ ꓠꓬ ꓬꓲ ꓢꓷꓸ ꓡꓲ ꓓꓴ ꓕꓲ ꓟ ꓥ ꓡꓳ꓿ ꓢꓲ ꓒꓽ ꓬꓰ-ꓢꓴ ꓗꓸ ꓠꓯꓸ ꓖꓼ ꓢꓴ ꓣꓳ ꓠꓬ ꓪꓴ-ꓢ ꓐꓰ ꓘꓶꓽ ꓫꓵꓽ ꓬꓰ ꓔ ꓢꓴ ꓣꓳ ꓠꓬ ꓢꓷꓸ ꓡꓲ ꓓꓴ ꓕꓱ ꓟ ꓔꓯ ꓣꓳ ꓠꓲꓹ ꓟ ꓠꓯꓸꓼ ꓗꓪ ꓕꓯˍ ꓟꓲ ꓗꓶ ꓔ ꓠ ꓗꓹ ꓡꓳ꓿ ꓮꓸ ꓫꓵ ꓥ ꓐꓯ ꓠꓬ ꓡꓯꓼ ꓐꓶ ꓔꓶꓸ ꓓꓴ ꓥꓳ꓿ ꓡꓯꓼ ꓐꓶ ꓔꓶꓸ ꓓꓴ ꓕꓱ ꓟ ꓙꓳˍ ꓕꓯ ꓑꓳꓸ꓾ ꓡꓯꓼ ꓐꓶ ꓔꓶꓸ ꓓꓴ ꓕꓱ ꓟ ꓣꓳ ꓠꓯꓸꓼ ꓗꓪ ꓓꓻˍ ꓕꓯ ꓑꓳꓸ꓾ ꓕꓱ ꓟ ꓠꓬ ꓪꓴ-ꓢ ꓐꓰ ꓣꓳ ꓘꓶꓽ ꓫꓵꓽ ꓬꓰ ꓔ ꓡꓳ ꓐꓯˍ ꓟ ꓔꓯ ꓣꓳ ꓔꓯ ꓢꓷꓸ ꓡꓰ ꓝꓲˍ ꓟ ꓥ ꓡꓳ꓿ ꓣꓳ ꓦꓲ ꓗꓪ ꓣꓳ ꓪꓽ ꓘꓴ ꓦꓲ ꓗꓪ ꓡꓯꓼ ꓐꓶ ꓔꓶꓸ ꓓꓴ ꓫꓬꓻ ꓔ ꓟ ꓠꓬ ꓪꓴ-ꓢ ꓐꓰ ꓘꓶꓽ ꓫꓵꓽ ꓬꓰ ꓡ ꓡꓳ ꓐꓯˍ ꓟ ꓔꓯ ꓣꓳ ꓢꓷꓸ ꓡꓰ ꓓꓴ ꓙꓲ ꓡꓰ ꓓꓴ ꓚꓬꓹ ꓪ ꓡ ꓓꓴ ꓥ ꓡꓳ꓿ ꓖꓳ ꓡꓱ ꓠꓬꓲ ꓕꓲ ꓬꓲ ꓝꓲꓸ ꓗꓴ ꓝꓲꓸ ꓗꓪ ꓐꓰ ꓪꓴ-ꓢ ꓐꓰ ꓞꓳ ꓤ ꓥ ꓟꓲ ꓘꓶꓽ ꓫꓵꓽ ꓬꓰ ꓔ ꓟ ꓥ ꓡꓳ꓿ ꓫꓵꓽ ꓬꓰ ꓔ ꓟ ꓬꓲ ꓔꓶ ꓙꓱꓼ ꓠꓬ ꓪꓴ-ꓢ ꓐꓰ ꓞꓳ ꓤ ꓐꓰ ꓙꓻ ꓡꓯꓽ ꓘꓳ ꓟꓶ ꓡꓰ ꓐꓯˍ ꓟ ꓬꓲ ꓬꓲꓼ ꓢꓲ ꓥ ꓡꓳ꓿ ꓮꓽ ꓙꓵ ꓔꓯ ꓢ ꓟꓳ꓿ ꓝꓮꓲ ꓚ ꓢꓲ ꓠꓬꓲ ꓢꓲ-ꓢꓲ-ꓡꓲ-ꓮ ꓮꓸ ꓓꓴ ꓡꓰ ꓐꓯ ꓟꓸ ꓖꓶ ꓩꓴ ꓡ ꓟ ꓧꓪꓽ ꓖꓳ ꓓꓱ ꓐꓱ ꓶ ꓝꓲ ꓖꓴ ꓙꓳˍ ꓟ ꓚ ꓫꓵ ꓚ ꓙꓰ ꓚꓱꓹ ꓐꓴ ꓔꓯ ꓠ ꓠꓹ ꓓꓴ ꓬꓲ ꓡꓯ꓿ ꓮꓽ ꓙꓵ ꓢꓴ ꓧꓪ ꓧꓪ ꓕꓱ ꓕꓲ ꓫꓵꓽ ꓠꓽ ꓧꓪꓽ ꓖꓳ ꓓꓱ ꓔꓬ ꓢ ꓠꓹ ꓟ ꓐꓰ ꓟꓸ ꓖꓶˍ ꓟ ꓬꓲ ꓚꓵ ꓗꓪ ꓛꓲ ꓑꓳ ꓚꓱꓹ ꓔꓯ ꓐꓰ ꓟꓸ ꓖꓶ ꓡ ꓥꓳ꓿ ꓛꓲ ꓑꓳ ꓠꓬ ꓣꓳ ꓐꓱ ꓗꓪ ꓔꓶ ꓓꓴ ꓟꓽ ꓫꓸ ꓔ ꓟ ꓡꓰ ꓐꓰ ꓡꓱ ꓢꓲ ꓥ ꓟꓲ ꓳ ꓛꓰ ꓬꓲ ꓔꓶ ꓢꓲ ꓥ ꓟꓲ ꓓꓳ ꓙꓰˍ ꓟ ꓔꓯ ꓣꓳ ꓳ ꓛꓰ ꓬꓲ ꓤ ꓟ ꓥꓳ꓿ ꓕꓲ ꓗ ꓗ ꓗꓪ ꓠꓬ ꓬꓲ ꓛꓬ ꓐꓰ ꓬꓲ ꓢꓶꓽ ꓔꓯ ꓟꓴ ꓞꓹ ꓡꓱ ꓢꓲ ꓬꓲ ꓞꓹ ꓔꓲ ꓢꓲ ꓠꓬꓲ ꓓꓳꓻˍ ꓟ ꓥꓳ꓿ ꓛꓲ ꓑꓳ ꓢꓶꓽ ꓔꓯ ꓠꓬ ꓡꓱ ꓢꓲ ꓥ ꓟꓲ ꓳ ꓛꓰ ꓬꓲ ꓔꓶ ꓤ ꓓꓴ ꓥ ꓟꓲ ꓤ ꓙꓽ ꓟ ꓥꓳ꓿ ꓕꓱ ꓟ ꓔꓯ ꓠꓬ ꓣꓳ ꓤ ꓢꓲ ꓠꓬꓲ ꓙꓲ ꓖꓴ ꓙꓳˍ ꓟ ꓔꓯ ꓣꓳ ꓟꓽ ꓢꓷꓸ ꓗꓷ ꓡꓰˍ ꓟ ꓥꓳ꓿ ꓛꓲ ꓑꓳ ꓙꓲ ꓖꓴ ꓙꓳˍ ꓟ ꓠꓬ ꓣꓳ ꓪꓴꓻ ꓐꓱ ꓶ ꓙꓲ ꓖꓴ ꓙꓳˍ ꓟ ꓥꓳ꓿ ꓛꓲ ꓑꓳ ꓛꓰ ꓗꓪ ꓠꓬ ꓮ-ꓟꓲ-ꓠꓴ-ꓮ-ꓢꓲ ꓐꓽ ꓟ ꓐꓶ ꓓꓴ ꓢꓲ ꓫꓵꓽ ꓔ ꓟ ꓥꓳ꓿ ꓪꓯꓼ-ꓔ-ꓟꓲ ꓢꓲ ꓐꓲ ꓔ ꓕꓴ ꓔꓯ ꓥ ꓟꓲ ꓐꓽ ꓟ ꓐꓶ ꓓꓴ ꓧꓪꓽ ꓖꓳ ꓓꓱ ꓙꓵꓻ ꓢꓲ ꓠꓬꓲ ꓢꓯꓸ ꓫꓵꓽˍ ꓟ ꓔꓯ ꓗ ꓕ ꓖꓶˍ ꓟ ꓥꓳ꓿ ꓗꓷ ꓢ ꓠꓻ ꓫꓵꓽ ꓒꓬꓱꓼ ꓡ ꓓꓴ ꓔꓯ ꓥ ꓟꓲ ꓗ ꓕ ꓖꓶˍ ꓟ ꓥꓳ꓿ ꓗꓷ-ꓢꓲ-ꓬꓴ ꓔꓯ ꓐꓽ ꓟ ꓐꓶ ꓓꓴ ꓣꓳ ꓪꓴꓽ ꓓꓳ ꓔꓯ ꓓꓲꓹ ꓠ ꓢꓰꓼ ꓖꓶˍ ꓟ ꓥꓳ꓿ ꓛꓲ ꓑꓳ ꓬꓲ ꓢꓶꓽ ꓔꓯ ꓥ ꓟꓲ ꓬꓲ ꓞꓶ ꓣꓴ ꓢꓲ ꓗꓴ ꓟ ꓔꓯ ꓠꓬ ꓣꓳ ꓑꓶ ꓠ ꓠꓹ ꓕꓯ ꓟꓽ ꓳ ꓡ ꓠꓹ ꓟ ꓐꓱ ꓶ ꓦꓲ ꓖꓶ ꓔ ꓟ ꓥꓳ꓿ ꓑꓶ ꓠ ꓗꓪ ꓑꓶ ꓛꓲ ꓡꓳ ꓕꓽ ꓥ ꓟꓲ ꓛꓲ ꓑꓳ ꓛꓰ ꓔꓯ ꓮꓸ ꓔꓳ ꓗꓪ ꓗꓳ ꓢꓲ ꓕ ꓖꓶ ꓕꓯ ꓓꓻ ꓡꓰˍ ꓟ ꓥꓳ꓿ ꓛꓲ ꓑꓳ ꓒꓴ ꓬꓲ ꓔꓯ ꓓꓳ ꓕꓯ ꓥ ꓟꓲ ꓞꓲ ꓥꓶ ꓝꓲ ꓔ ꓟ ꓔꓯ ꓓꓻ ꓡꓰˍ ꓟ ꓥꓳ꓿ ꓓꓴ ꓬꓲ ꓢꓶꓽ ꓜꓽ ꓓꓳ ꓡꓲ ꓗꓸ ꓠꓯ ꓛꓲ ꓑꓳ ꓢꓶꓽ ꓒꓬꓱꓼ ꓬꓲ ꓔꓯ ꓓꓳ ꓕꓯ ꓡ ꓛꓲ ꓒꓴ ꓔ ꓟ ꓗꓪ ꓐꓰ ꓗ ꓕ ꓖꓶˍ ꓟ ꓥꓳ꓿ ꓕꓱ ꓟ ꓡꓰ ꓐꓰ ꓛꓲ ꓑꓳ ꓠꓬ ꓣꓳ ꓠꓯꓸꓼ ꓗꓪ ꓙꓲ ꓖꓴ ꓙꓳˍ ꓟ ꓡꓰ ꓐꓰ ꓣꓳ ꓬꓰ ꓟꓴ ꓠ ꓔ ꓟ ꓥ ꓟꓲ ꓙꓳˍ ꓡꓳ꓿ ꓕꓱ ꓔꓳ ꓠꓽ ꓫꓵꓽ ꓙꓳ ꓢꓴ ꓠꓬ ꓮꓽ ꓟꓬꓹ ꓤ ꓟꓽ ꓓ꓿ ꓞꓲ ꓥꓶ ꓝꓲ ꓔ ꓟ ꓛꓳ ꓢꓴ ꓬꓲꓼ ꓚꓬ ꓠꓽ ꓫꓵꓽ ꓙꓳ ꓢꓴ ꓥ ꓟꓲ ꓬꓰ ꓟꓴ ꓠ ꓔ ꓡꓳ꓿ ꓕꓱ ꓟ ꓠꓬ ꓮꓽ ꓘꓶꓸ ꓟꓽ ꓒꓴꓽ ꓧꓪ ꓥ ꓟꓲ ꓧꓪ ꓢ ꓟ ꓙꓲ ꓖꓴ ꓙꓳˍ ꓟ ꓛꓲ ꓑꓳ ꓕꓱ ꓟ ꓔꓯ ꓣꓳ ꓑ ꓕꓲ ꓒ ꓠꓶꓽ ꓗꓪ ꓔꓬ ꓟ ꓢꓲ ꓤ ꓐꓴ ꓔꓯ ꓐꓰ ꓟꓸ ꓖꓶ ꓓꓴ ꓬꓲ ꓡꓯ꓿ ꓠ ꓡꓳꓹ ꓘꓳ ꓣꓴ ꓢꓴ ꓮꓽ ꓙꓵ ꓔꓯ ꓮꓽ ꓘꓶꓸ ꓫꓸ ꓟꓳ꓿ ꓐꓰ ꓡꓳ ꓬꓰˍ ꓟ ꓚꓱꓹ ꓔꓯ ꓠꓲꓹ ꓫꓵˍ ꓠꓬ ꓕꓱ ꓪꓰ-ꓓꓲ-ꓳ ꓔꓯ ꓡꓯꓼ ꓗꓷ ꓫꓬꓹ ꓗꓪ ꓐꓰ ꓢꓯꓼ ꓖꓶ ꓓꓴ ꓬꓲ ꓡꓯ꓿ ꓡ ꓠꓹ ꓟ ꓓꓵꓽ ꓫꓵꓽ ꓠꓽ ꓗꓪ ꓥ ꓟꓲ ꓠ ꓠꓹ ꓢꓯꓼ ꓖꓶ ꓓꓴ ꓬꓲ ꓡꓯ꓿ ꓮꓽ ꓙꓵ ꓢꓴ ꓧꓪ ꓧꓪ꓿ ꓮ ꓟꓶ ꓠꓬ ꓬꓲ ꓟꓶ ꓕꓲ ꓚꓴ ꓥ ꓟ ꓟꓴꓽ ꓗꓪ ꓡꓯꓼ ꓫꓴ ꓦ ꓖꓶ ꓙꓳ ꓞꓲ ꓡꓳ꓿ ꓕꓲ ꓠꓬꓲ ꓕꓲ ꓠꓬꓲ ꓟ ꓡꓲ ꓢꓴ ꓢꓯꓼ ꓚꓱ ꓒꓴ ꓔꓲ ꓠ ꓠꓹ ꓢꓯꓼ ꓖꓶ ꓔꓬ ꓢꓴ ꓬꓲꓼ ꓤ ꓠꓬꓲ ꓤ ꓒꓴ ꓐꓱ ꓶ ꓠꓱ ꓠꓲꓹ ꓟꓴꓽ ꓗꓪ ꓡꓯꓼ ꓫꓴ ꓕꓲ ꓚꓴ ꓦ ꓖꓶ ꓒꓴ ꓡ ꓥꓳ꓿ ꓠꓻ ꓡꓳꓸ ꓢꓯꓼ ꓖꓶ ꓙ ꓔꓬ ꓢꓴ ꓮꓽ ꓙꓵ ꓕꓯ ꓢꓲ ꓗꓪ ꓪꓴ-ꓢ ꓡꓰ ꓶꓼ ꓥꓳ ꓙꓴ ꓖꓶ ꓝꓲ ꓮꓽ ꓙꓵ ꓢꓴ ꓧꓪ ꓧꓪ ꓔꓬ꓿ꓮꓳ ꓟꓶ ꓡꓯ ꓤ ꓳ꓾ ꓠꓴ ꓔꓯ ꓥꓪ ꓡꓳꓸ ꓔꓬ ꓓꓴ ꓥꓳ꓿ ꓠꓴ ꓮꓸ ꓫꓵ ꓑꓶꓸ ꓓꓴ ꓥꓪ ꓠꓴ ꓠꓲꓹ ꓔꓯ ꓘꓳ ꓣꓴ ꓟꓽ ꓐ ꓡ ꓟ ꓐꓯ ꓖꓶ ꓡꓯ꓿ ꓳ ꓟꓶ ꓡꓯ ꓤ ꓳ꓾ ꓕ ꓑꓳ ꓕꓲ ꓒꓳ ꓛꓳ ꓠꓬꓲ ꓡꓯ꓿ ꓠꓴ ꓠꓬꓲ ꓥꓪ ꓢꓲ ꓐꓲ ꓠꓴ ꓠꓬꓲ ꓥꓪ ꓠꓲꓹ ꓗꓴ ꓓꓵꓽ ꓟꓲ ꓥꓳ ꓬꓰ ꓟ ꓟꓶ ꓡꓯ ꓤ ꓳ꓿ ꓥꓪ ꓠꓴ ꓠꓲꓹ ꓠꓴ ꓢꓲ ꓡꓲ ꓗꓪ ꓛꓲ ꓠꓴ ꓑ ꓕꓲ ꓗꓪ ꓡ ꓢꓲ ꓠꓴ ꓠꓲꓹ ꓫꓸ ꓪ ꓕꓱ ꓓꓴ ꓥꓳ꓿ ꓥꓪ ꓠꓴ ꓠꓲꓹ ꓠꓴ ꓢꓲ ꓡꓲ ꓕꓯ ꓠꓬ ꓥꓪ ꓔꓯ ꓠꓲꓹ ꓒꓴ ꓒ ꓐꓲ ꓕꓳ ꓣꓳ ꓢꓲ ꓠꓲ ꓠꓴ ꓡꓯ꓿ ꓳ ꓟꓶ ꓡꓯ ꓤ ꓳ꓾ ꓠꓴ ꓔꓯ ꓥꓪ ꓡꓳꓸ ꓔꓬ ꓓꓴ ꓥꓳ꓿ ꓠꓴ ꓡꓲ ꓐꓯ ꓟꓸ ꓦꓬꓼ ꓠꓬꓲ ꓬꓲ ꓙꓲ ꓛꓲ ꓡ ꓗꓪ ꓛꓲ ꓥꓪ ꓠꓬ ꓠꓴ ꓔꓯ ꓡꓳꓸ